ꓕꓲ ꓟꓵꓽ ꓕꓲ ꓫꓵꓽ ꓗꓪ ꓔꓬ ꓟ ꓮꓽ ꓐ ꓮ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓠꓽ ꓡꓲ ꓠꓬꓲ ꓟ ꓢꓲꓽ ꓫꓬ ꓕꓳ ꓥ ꓟ ꓟ-ꓕꓲ ꓕꓳ 11 ꓕꓱ 11 ꓝꓲꓸ ꓗꓪ ꓐꓰ 15 ꓝꓲꓸ ꓗꓪ ꓟ ꓢꓲꓽ ꓫꓬ ꓕꓳ ꓥ ꓡꓳ꓿ ꓠꓬꓲꓸ ꓠꓬꓲ ꓟ ꓢꓲꓽ ꓫꓬ ꓕꓳ ꓗꓪ ꓠꓬ ꓢꓲ ꓒꓽ ꓬꓰ-ꓢꓴ ꓡꓰ ꓥꓪ ꓠꓴ ꓪꓽ ꓔꓯ ꓔꓱꓹ ꓔꓱꓹꓼ ꓐꓰ ꓐꓯ ꓖꓶ ꓠꓬꓲ ꓤ ꓟꓶ ꓤ ꓡꓰ ꓦꓵꓻ ꓔ ꓟ ꓗꓪ ꓠꓬ ꓗꓳꓸ ꓓꓵ ꓔꓲꓹ ꓖꓶ ꓢꓴ ꓬꓳ-ꓦ ꓕꓯꓽ ꓢꓲ ꓪꓴꓽˍ ꓟ ꓟꓽ ꓓꓳ ꓡ ꓠꓬꓲ꓿ ꓖꓳ ꓡꓱ ꓥ ꓟꓲ ꓟꓴꓽ ꓗꓪ ꓗꓴꓷꓼ ꓠꓯꓸꓼ ꓗꓪ ꓮꓽ ꓘꓶꓸ ꓣꓴˍ ꓟ ꓠꓬ ꓬꓲ ꓕꓯꓽ ꓢꓲ ꓪꓴꓽˍ ꓢꓰꓽ ꓡꓳ ꓐꓰ ꓐꓯ ꓖꓶ ꓡꓳ꓿ ꓠꓲꓹ ꓠꓵ ꓟ ꓬꓲꓼ ꓤ ꓠꓬꓲ ꓤ ꓐꓴ ꓗꓳꓸ ꓓꓵ ꓔꓲꓹ ꓒ ꓬꓳ-ꓦ ꓔꓯ ꓠꓬ ꓢꓲ ꓒꓽ ꓬꓰ-ꓢꓴ ꓝꓲꓸ ꓛꓬ ꓡꓰ ꓕꓲ ꓘꓶꓸ ꓞꓲ ꓓꓳꓹ ꓟꓴ ꓔ ꓡꓳ꓿ ꓤ ꓟꓶ ꓤ ꓠꓯꓸꓼ ꓗꓪ ꓦꓵꓻ ꓡ ꓟ ꓮꓽ ꓙꓵ ꓟ ꓕꓯꓽ ꓢꓲ ꓗꓪ ꓠꓬ ꓗꓳꓸ ꓓꓵ ꓔꓲꓹ ꓒ ꓬꓳ-ꓦ ꓠꓬ ꓪꓴꓽ ꓓꓰˍ ꓡꓳ ꓐꓰ ꓓꓳꓹ ꓟꓴ ꓔ ꓡꓳ꓿ ꓮꓸ ꓫꓵ ꓑꓶꓸ ꓓꓴ ꓠꓬꓲ ꓥ ꓡ ꓗꓳꓸ ꓓꓵ ꓔꓲꓹ ꓒ ꓬꓳ-ꓦ ꓠꓬ ꓪꓴ-ꓢ ꓬꓲ ꓟꓷꓽ ꓠꓷꓹ ꓝꓸ ꓒ ꓬꓲ ꓝꓲꓸ ꓛꓬ ꓗꓳꓸ ꓓꓵ ꓡꓰ ꓔꓱꓹ ꓚꓵˍ ꓟ ꓔꓯ ꓡꓰ ꓠꓲꓹ ꓥꓳ ꓢꓴ ꓪꓴ-ꓢ ꓠꓲꓹ ꓒꓴˍ ꓟ ꓡꓰ ꓬꓰ ꓢꓴ ꓪꓴ-ꓢ ꓙ ꓖꓴ ꓫꓬꓹ ꓔꓱꓹ ꓢꓴ ꓝꓲꓸ ꓛꓬ ꓡꓰ ꓡꓲ ꓞꓲ ꓗꓪ ꓔꓬ ꓢꓲ ꓠꓬꓲ ꓚ ꓝꓲ ꓝꓲ ꓢꓲ ꓧꓪꓽ ꓝꓲ ꓝꓲ ꓢꓲ ꓠꓬꓲ ꓪꓽ ꓘꓴ ꓢꓴ ꓗꓳꓸ ꓓꓵ ꓔꓲꓹ ꓒ ꓬꓳ-ꓦ ꓥ ꓡꓳ꓿ ꓢꓲ ꓒꓽ ꓬꓰ-ꓢꓴ ꓝꓲꓸ ꓛꓬ ꓡꓰ ꓕꓲ ꓘꓶꓸ ꓞꓲ ꓪꓴꓽ ꓓꓰ ꓡꓰˍ ꓡꓳ ꓐꓰ ꓓꓳꓹ ꓟꓴ ꓔ ꓟ ꓗꓳꓸ ꓓꓵ ꓔꓲꓹ ꓒ ꓬꓳ-ꓦ ꓡꓰ ꓟꓴꓽ ꓗꓪ ꓗꓴꓷꓼ ꓗꓪ ꓔꓬ ꓢꓴ ꓐꓰ ꓔꓯ ꓗꓸ ꓠꓬ ꓟꓴꓽ ꓗꓪ ꓗꓴꓷꓼ ꓠꓯꓸꓼ ꓗꓪ ꓮꓽ ꓘꓶꓸ ꓣꓴˍ ꓟ ꓕꓲ ꓣꓳ ꓡꓰ ꓠꓬꓲ ꓗꓳꓸ ꓓꓵ ꓔꓲꓹ ꓒ ꓬꓳ-ꓦ ꓕꓯꓽ ꓢꓯꓼ ꓪꓴꓽˍ ꓢꓯꓼ ꓡꓳ ꓐꓰ ꓢꓲ ꓒꓽ ꓬꓰ-ꓢꓴ ꓕꓱ ꓡꓱ ꓐꓰ ꓔꓯ ꓟꓳꓸ ꓖꓶˍ ꓡꓳ꓿ ꓠꓬꓲ ꓠꓬꓲ ꓟ ꓬꓲꓼ ꓠꓬꓲ ꓤ ꓐꓴ ꓕꓲ ꓟ ꓠꓬ ꓗꓳꓸ ꓓꓵ ꓔꓲꓹ ꓒ ꓬꓳ-ꓦ ꓐꓱ ꓶ ꓟꓴꓽ ꓗꓪ ꓗꓴꓷꓼ ꓠꓬ ꓕꓲ ꓘꓶꓸ ꓞꓲ ꓢꓸ ꓫꓵꓽ ꓡꓳ ꓐꓯ ꓠꓬ ꓣꓳ ꓐꓱ ꓐꓯ ꓠꓬ ꓟꓬꓽ ꓠꓬꓲ ꓢꓸ ꓟ ꓥ ꓡꓳ꓿ ꓕꓲ ꓘꓶꓸ ꓞꓲ ꓢꓲ ꓒꓽ ꓬꓰ-ꓢꓴ ꓝꓲꓸ ꓛꓬ ꓡꓰ ꓓꓳꓹ ꓟꓴ ꓔ ꓟ ꓗꓳꓸ ꓓꓵ ꓔꓲꓹ ꓒ ꓬꓳ-ꓦ ꓡꓰ ꓠꓬꓲ ꓟꓴꓽ ꓗꓪ ꓗꓴꓷꓼ ꓗꓪ ꓔꓬ ꓢꓴ ꓐꓰ ꓔꓯ ꓗꓸ ꓠꓬ ꓕꓲ ꓘꓶꓸ ꓞꓲ ꓣꓴˍ ꓥꓳ ꓐꓯ ꓠꓬ ꓣꓳ ꓠꓬ ꓪꓽ ꓜꓲ ꓣꓴˍ ꓟ ꓥ ꓡꓳ꓿ ꓮ ꓓꓯ ꓟ ꓑꓶꓸ ꓓꓴ ꓠꓬꓲ ꓢꓲ ꓒꓽ ꓬꓰ-ꓢꓴ ꓡꓰ ꓣꓳ ꓔꓯ ꓐꓯ ꓖꓶ ꓡ ꓔꓬ ꓟ ꓠꓬ ꓣꓳ ꓝꓲꓸ ꓛꓬ ꓠꓲꓹ ꓟ ꓡꓰ ꓜꓽ ꓣꓳ ꓢꓲ ꓠꓬꓲ ꓗꓳꓸ ꓓꓵ ꓔꓲꓹ ꓒ ꓬꓳ-ꓦ ꓡꓰ ꓧꓹ ꓟ ꓔꓱꓹ ꓚꓵˍ ꓟ ꓔꓯ ꓡꓰ ꓧꓪ ꓢꓲ ꓜ ꓝꓲ ꓝꓲ ꓢꓲ ꓧꓪ ꓝꓲ ꓝꓲ ꓢꓲ ꓠꓬꓲ ꓪꓴ-ꓢ ꓐꓱ ꓶ ꓔꓱꓹ ꓚꓵˍ ꓟ ꓔꓯ ꓡꓰ ꓣꓳ ꓧꓪ ꓠꓹ ꓟ ꓥ ꓡꓳ꓿ ꓗꓳꓸ ꓓꓵ ꓔꓲꓹ ꓒ ꓬꓳ-ꓦ ꓡꓰ ꓞꓲ ꓣꓳ ꓜꓲ ꓫꓬꓻ ꓡ ꓟꓽ ꓜꓲ ꓫꓬꓻ ꓐꓶꓸ ꓠꓬ ꓣꓳ ꓬꓲ ꓡꓰ ꓐꓰ ꓣꓳ ꓞꓳ ꓫꓱꓽ ꓣꓱꓽ ꓠ ꓗꓹ ꓡꓳ ꓐꓰ ꓢꓲ ꓒꓽ ꓬꓰ-ꓢꓴ ꓣꓳ ꓔꓯ ꓐꓯ ꓖꓶ ꓡ ꓔꓬ ꓡꓳ꓿ ꓮ ꓟꓶ ꓠꓬ ꓮꓽ ꓓꓽ ꓪꓯꓸ ꓐꓯˍ ꓟ ꓪꓴ-ꓢ ꓡ ꓟ ꓔꓯ ꓥꓳ ꓡꓳꓸ ꓔꓬ ꓟ ꓦꓬꓼ ꓠꓬꓲ ꓥ ꓟ ꓑꓶꓸ ꓓꓴ ꓠꓬꓲ ꓣꓳ ꓠꓲꓹ ꓟ ꓠꓯꓸꓼ ꓗꓪ ꓣꓳ ꓜꓻ ꓣꓳ ꓢꓲ ꓓꓵꓽ ꓙꓽ ꓒꓳꓹ ꓬꓲꓼ ꓡ ꓠꓹ ꓟ ꓢꓲ ꓒꓽ ꓬꓰ-ꓢꓴ ꓡꓰ ꓣꓳ ꓔꓯ ꓐꓯ ꓔꓬ ꓟ ꓥ ꓡꓳ꓿ ꓗꓳꓸ ꓓꓵ ꓔꓲꓹ ꓒ ꓬꓳ-ꓦ ꓝꓲꓸ ꓛꓬ ꓡꓰ ꓕꓲ ꓘꓶꓸ ꓞꓲ ꓪꓴꓽ ꓓꓰ ꓡꓰˍ ꓟ ꓥ ꓟꓲ ꓟꓴꓽ ꓗꓪ ꓗꓴꓷꓼ ꓐꓰ ꓔꓯ ꓗꓷ ꓠꓬ ꓬꓲ ꓠꓬ ꓮꓽ ꓘꓶꓸ ꓜꓳꓻ ꓓꓰ ꓡꓰˍ ꓟ ꓕꓲ ꓣꓳ ꓥꓳ ꓐꓯ ꓠꓬ ꓣꓳ ꓠꓬ ꓪ ꓜꓲ ꓐꓰ ꓫꓬꓼ ꓕꓵꓼ ꓠ ꓗꓹ ꓟ ꓓꓵꓽ ꓙꓽ ꓒꓳꓹ ꓬꓲꓼ ꓡ ꓠ ꓗꓹ ꓟ ꓢꓲ ꓒꓽ ꓬꓰ-ꓢꓴ ꓡꓰ ꓣꓳ ꓔꓯ ꓔꓯ ꓟꓸ ꓖꓶ ꓔꓬ ꓟ ꓥ ꓡꓳ꓿ ꓕꓱ ꓟ ꓑꓶꓸ ꓓꓴ ꓠꓬꓲ ꓠꓲꓹ ꓠꓵ ꓟ ꓬꓲꓼ ꓠꓬꓲ ꓤ ꓐꓴ ꓠꓬꓲꓸ ꓠꓬꓲ ꓕꓲ ꓠꓬꓲ ꓡꓰ ꓕꓲ ꓠꓬꓲ ꓣꓳ ꓤꓶꓻ ꓠꓯꓸ ꓗꓪ ꓥ ꓟꓲ ꓪꓴ-ꓢ ꓡꓰ ꓣꓳ ꓔꓯ ꓶꓼ ꓓꓳ ꓫꓱꓹ ꓓꓳ ꓐꓯ ꓟꓴ ꓖꓶ ꓡ ꓔꓬ ꓡꓳ꓿ ꓟꓸ ꓟꓲ ꓗꓪ ꓐꓰ ꓐꓯ ꓟꓴ ꓖꓶ ꓡ ꓔꓬ ꓡꓳ꓿ ꓥ ꓠꓬ ꓣꓳ ꓓꓵꓽ ꓙꓽ ꓚꓱꓹ ꓪꓴ-ꓢ ꓡꓰ ꓠꓬꓲ ꓟꓳꓻ ꓓꓴ ꓣꓳ ꓖꓶ ꓢꓲ ꓠꓬꓲ ꓣꓳ ꓔꓯ ꓓꓵꓽ ꓙꓽ ꓒꓳꓹ ꓬꓲꓼ ꓡ ꓟ ꓐꓯ ꓖꓶ ꓡ ꓔꓬ ꓟ ꓥ ꓠꓬ ꓠꓱꓸ ꓐꓯ ꓠꓶꓽ ꓞꓳ ꓕꓲ ꓣꓳ ꓣꓳ ꓗꓪ ꓐꓰ ꓣꓳ ꓔꓯ ꓪꓴ-ꓢ ꓐꓯ ꓘꓶ ꓔꓱꓹ ꓚꓵˍ ꓟ ꓧꓹ ꓟ ꓔꓯ ꓐꓯ ꓖꓶ ꓡ ꓔꓬ ꓟ ꓥ ꓟꓲ ꓙꓳˍ ꓡꓳ꓿ ꓕꓲ ꓟꓳꓼ ꓑꓶꓸ ꓓꓴ ꓠꓬꓲ ꓪꓴ-ꓢ ꓠꓬ ꓣꓳ ꓔꓯ ꓬꓲ ꓚꓱꓹ ꓮꓽ ꓟꓬꓹ ꓗꓪ ꓐꓰ ꓣꓳ ꓔꓯ ꓓꓵꓽ ꓙꓽ ꓒꓳꓹ ꓬꓲꓼ ꓡ ꓓꓴ ꓟꓸ ꓖꓶ ꓓꓴ ꓕꓱ ꓡꓱ ꓐꓰ ꓙꓳˍ ꓫꓵꓽ ꓡꓳ꓿ ꓕꓲ ꓟ ꓔꓯ ꓣꓳ ꓬꓲ ꓜꓲ ꓐꓰ ꓡꓳꓸ ꓢꓷꓸ ꓢꓲ ꓠꓬꓲ ꓣꓳ ꓓꓵꓽ ꓙꓽ ꓒꓳꓹ ꓬꓲꓼ ꓡ ꓥꓳ ꓐꓯ ꓠꓬ ꓕꓱ ꓟ ꓠꓬ ꓣꓳ ꓡ ꓠꓹ ꓟ ꓘꓵꓽ ꓢꓲ ꓟꓸ ꓥ ꓠꓬ ꓪꓴ-ꓢ ꓣꓳ ꓠꓲꓹ ꓟ ꓠꓯꓸ ꓗꓪ ꓓꓵꓽ ꓡ ꓠꓹ ꓟ ꓣꓳ ꓙ ꓖꓴ ꓫꓬꓹ ꓦꓲ ꓔꓬ ꓟ ꓥ ꓡꓳ꓿ ꓖꓳ ꓓꓱ ꓔꓲ ꓒ ꓬꓳ-ꓦ ꓡꓰ ꓐꓰ ꓔꓱꓹ ꓚꓵˍ ꓟ ꓜꓲ ꓫꓬ ꓢꓴ ꓕꓲ ꓣꓳ ꓒꓬꓱꓼ ꓡ ꓘꓳ ꓠꓹ ꓟ ꓣꓳ ꓫꓬꓼ ꓕꓲ ꓣꓱ ꓡꓯ꓿ ꓕꓱ ꓡꓱ ꓟꓽ ꓥ ꓥꓳ ꓐꓯ ꓠꓬ ꓟꓴꓽ ꓗꓪ ꓗꓴꓷꓼ ꓠꓬ ꓣꓳ ꓐꓰ ꓶꓼ ꓤ ꓐꓰ ꓶꓼ ꓓꓻ ꓟ ꓥ ꓡꓳ꓿ ꓐꓰ ꓢꓲ ꓒꓽ ꓬꓰ-ꓢꓴ ꓣꓳ ꓔꓯ ꓕꓱ ꓡꓱ ꓐꓰ ꓐꓯ ꓟꓴ ꓖꓶ ꓡ ꓢꓲ ꓠꓬꓲ ꓫꓬꓼ ꓪ ꓥ ꓟꓲ ꓖꓶ ꓔꓬ ꓟ ꓥ ꓡꓳ꓿ ꓮꓽ ꓙꓵ ꓢꓴ ꓔꓯ ꓢꓸ ꓟꓳ꓿